ꓦꓲ ꓐꓱ ꓖꓳ ꓟ ꓔꓯ ꓪ ꓚ ꓔ ꓔ ꓟ ꓢ꓿ ꓮ ꓕꓽ ꓟ ꓔꓳ ꓔꓳ ꓙꓰ꓿ ꓮ ꓬꓲ ꓥ ꓗꓹ ꓙꓳ ꓡꓰ ꓧꓳ ꓛꓲ ꓡꓰ ꓕꓲ ꓗꓹ ꓕꓲ ꓧꓪ ꓐꓯ ꓠꓬꓲ ꓜꓳꓽ ꓡ ꓔ꓿ ꓧꓪ ꓐꓯ ꓥ ꓔꓯ ꓠꓬꓲ ꓪꓴꓽ ꓧꓶ ꓫꓸ ꓟ ꓛꓲ ꓫꓵꓽ ꓧꓳ ꓛꓲ ꓡꓰ ꓟ ꓠꓲ ꓠꓹ ꓠꓴ ꓫꓵꓸ ꓗꓹ ꓗ ꓔꓳ ꓫꓵꓽ ꓗꓹ ꓡ꓿ ꓧꓳ ꓛꓲ ꓡꓰ ꓕꓲ ꓗꓹ ꓪꓴꓽ ꓢꓴ ꓠꓲ ꓐꓯ ꓬꓲ ꓠꓹ ꓠꓴ ꓫꓵꓸ ꓗꓹ ꓖꓶ ꓗ ꓗꓹ ꓬꓳ꓿ ꓮ ꓥ ꓔꓯ ꓖꓶ ꓠꓬꓲ ꓢꓯꓼ ꓗꓷ ꓟ ꓓꓰ ꓙꓳˍ ꓐꓯ꓿ ꓮ ꓘꓶ ꓓꓰ ꓢ ꓠ ꓗꓴ ꓫꓵ ꓖꓯ ꓗꓴ ꓛꓲ ꓡꓰ ꓕꓲ ꓟ ꓠꓬ ꓡꓰ ꓪꓴꓽ ꓧꓶ ꓠꓲ ꓟ ꓓꓳ꓿ ꓮ ꓬꓲ ꓢꓲ ꓜꓲꓼ ꓡꓰ ꓟꓳꓻ ꓓꓳ ꓟ ꓠꓲ ꓠꓹ ꓠꓴ ꓤ ꓗꓹ ꓛꓲ ꓫꓵꓽ꓿ ꓥ ꓖꓶ ꓟꓳꓻ ꓓꓳ ꓙꓳ ꓡ ꓐꓯ ꓠꓽ ꓗꓹ ꓥꓳ ꓢꓯ꓿ ꓮ ꓬꓳ꓾ ꓮ ꓡ꓾ ꓢꓴ ꓠꓲ ꓠꓲ ꓓꓰ ꓗꓷ ꓦ ꓠꓴ ꓟ ꓔꓲ ꓑ ꓓꓰ ꓖꓴ ꓡ ꓔꓬ ꓐꓴ꓿ ꓮ ꓠꓽ ꓗꓪ ꓞꓲ ꓒꓴ ꓡꓰ ꓠꓯꓸ ꓠꓲ ꓟꓽ ꓓ ꓟ ꓗꓪ ꓗꓪ ꓞꓲ ꓗꓷ ꓗꓷ ꓠꓲ ꓠꓲ ꓢꓲ ꓠꓲ ꓫꓸ ꓫꓵ ꓡ ꓔꓬ ꓟ꓿ ꓮ ꓬꓳ꓾ ꓟꓽ ꓧꓳ ꓡꓯ꓿ ꓮ ꓠꓯ ꓮꓽ ꓠꓯ ꓥꓪ ꓖꓶ ꓠꓲ ꓬꓲ ꓪꓽ ꓡꓰ ꓛꓲ ꓒꓯꓹ ꓡꓯꓼ ꓒꓯꓹ ꓔꓲ ꓙꓳˍ ꓚꓬꓼ ꓐꓯˍ꓿ ꓮꓽ ꓠꓬ ꓗꓹ ꓛꓲ ꓡꓰ ꓟꓽ ꓢꓷꓸꓳ꓿ ꓗꓳ ꓛꓬ ꓡꓯꓼ ꓤ ꓫꓵꓸ ꓠꓲ ꓟꓳꓻ ꓓꓳ ꓤ ꓫꓵꓸ ꓠꓲ ꓮꓽ ꓠꓬ ꓗꓹ ꓛꓲ ꓡꓰ ꓟꓽ ꓢꓷꓸꓳ꓿ ꓮ ꓥꓪ ꓔꓲ ꓫꓵꓽ ꓠꓬꓲ ꓫꓵꓽ ꓠꓲꓹ ꓠ ꓗꓷ ꓓꓴ ꓟ ꓠꓽ ꓟ ꓜꓳꓽ ꓐꓳ꓿ ꓬꓲ ꓮ ꓡꓲ ꓛꓳꓽ ꓒꓯꓹ ꓡꓯꓼ ꓒꓯꓹ ꓟꓽ ꓙꓲ ꓪꓴꓸ ꓡꓰ ꓗꓷ ꓡ ꓐꓯ ꓧꓪ ꓟ ꓮ ꓡꓲ ꓢꓲ ꓐꓴ ꓟꓽ ꓖꓲ ꓛꓳ ꓟ ꓔ ꓟ ꓮ ꓟꓶ ꓚꓪ ꓠꓴ ꓠꓲ ꓥ ꓔꓯ ꓚꓰꓼ ꓧꓪ ꓪ ꓡꓰ ꓔꓲ ꓥ ꓠꓲꓹ ꓘꓪ ꓫꓵ ꓪ ꓡꓰ ꓙꓳ ꓫꓵ ꓔꓲ ꓫꓵ ꓔꓯ ꓥ ꓠꓲꓹ ꓠ ꓢꓲ ꓠꓲ ꓪꓴ-ꓢ ꓠꓴ ꓟꓲꓽ ꓙꓬ ꓗꓪ ꓟꓽ ꓛꓬ ꓡꓰ ꓝꓳ꓿